ꓧꓪ ꓧꓪ ꓕꓱ ꓕꓲ ꓙꓵꓹ ꓡꓲ ꓒꓬꓼ ꓐꓰ ꓫꓸ ꓕꓱˍ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓞꓳ ꓙꓳ ꓢꓯꓸ ꓔꓬ ꓚꓱꓹ ꓠꓯꓸꓼ ꓗꓪ ꓚꓳ ꓢꓷꓸ ꓠꓲꓹ ꓬꓲ ꓒꓵꓽ ꓐꓯˍ ꓟ ꓔꓯ ꓐꓯ ꓟꓸ ꓖꓶ ꓓꓴ ꓥꓳ꓿ ꓢꓷꓸ ꓠꓲꓹ ꓠꓬ ꓞꓳ ꓤ ꓕꓲ ꓣꓳ ꓐꓰ ꓶ ꓬꓲ ꓗꓳꓸ ꓬꓲ ꓡ ꓟꓽ ꓗꓷ ꓡꓰ ꓠꓹ ꓟ ꓫꓱꓹ ꓙꓲˍ ꓟ ꓞꓳ ꓤ ꓕꓲ ꓣꓳ ꓒꓬꓱꓼ ꓡ ꓠꓹ ꓟ ꓐꓰ ꓶ ꓟꓽ ꓙꓳ ꓟꓽ ꓓ ꓟ ꓥ ꓪ꓿ ꓖꓳ ꓟ ꓑꓶꓸ ꓓꓴ ꓠꓲ ꓢꓷꓸ ꓠꓲꓹ ꓢꓷꓸ ꓢꓷꓸ ꓫꓱꓹ ꓙꓲˍ ꓟ ꓞꓳ ꓤ ꓕꓲ ꓣꓳ ꓒꓬꓱꓼ ꓡ ꓟ ꓠꓬ ꓟꓽ ꓓ ꓟꓴ ꓖꓴ ꓡꓰˍ ꓟ ꓡꓲ ꓒꓰꓼ ꓙꓳˍ ꓥ ꓐꓯˍ ꓟ ꓔꓯ ꓢꓷꓸ ꓡꓰ ꓓꓴ ꓓꓽ ꓟ ꓕꓲ ꓟ ꓥ ꓪ꓿ ꓟꓬꓱ ꓓꓳꓽ ꓙꓳ ꓢꓷꓸ ꓫꓱꓹ ꓙꓲˍ ꓟ ꓞꓳ ꓤ ꓕꓲ ꓣꓳˍ ꓓꓰꓽ ꓢꓲ ꓠꓲ ꓟꓽ ꓓ ꓟꓴ ꓖꓴ ꓡꓰˍ ꓟ ꓡꓲ ꓒꓰꓼ ꓔꓯ ꓟꓸ ꓖꓶ ꓐ ꓡ ꓡꓳ꓿ ꓡꓲ ꓒꓰꓼ ꓕꓲ ꓚꓱꓹˍ ꓡꓰ ꓢꓲ ꓠꓲ ꓣꓳ ꓔꓯ ꓟꓽ ꓓ ꓟꓴ ꓖꓴ ꓡꓰˍ ꓟ ꓞꓳ ꓤ ꓒꓬꓱꓼ ꓡ ꓠꓹ ꓟ ꓒꓵꓽˍ ꓟ ꓠꓲꓹ ꓟ ꓙꓳ ꓠꓹ ꓟ ꓐꓰ ꓶ ꓟꓸ ꓖꓶ ꓐ ꓡ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓡꓰ ꓕꓲ ꓣꓳ ꓠꓬ ꓞꓳ ꓕꓲ ꓔ ꓟ ꓟꓽ ꓙꓳ ꓢꓷꓸ ꓠꓲꓹ ꓔꓯ ꓢ ꓢ ꓡꓰ ꓧꓪ ꓐ ꓡ ꓟ ꓪ ꓙꓲꓽ ꓪ ꓟꓽ ꓙꓳ ꓟꓽ ꓓ ꓟ ꓥ ꓪ꓿ ꓕꓲ ꓐꓱ ꓡꓲ ꓒꓰꓼ ꓠꓯꓸꓼ ꓗꓪ ꓠꓬ ꓢꓷꓸ ꓠꓲꓹ ꓔꓯ ꓟꓽ ꓢꓳ ꓪ ꓠꓹ ꓟ ꓕꓲ ꓡꓱ ꓫꓵꓽ ꓗ ꓕ ꓟ ꓙꓳˍ ꓡꓳ꓿ ꓕꓱ ꓟ ꓠꓬ ꓟꓬꓱ ꓓꓳꓽ ꓙꓳˍ ꓟ ꓐꓰ ꓙꓲˍ ꓟ ꓠꓲꓹ ꓟ ꓙꓳˍ ꓟ ꓡꓲ ꓒꓰꓼ ꓒꓬꓱꓼ ꓡ ꓠꓹ ꓟ ꓟꓸ ꓖꓶ ꓟꓽ ꓐ ꓡ ꓟ ꓗꓷ ꓡꓰ ꓓꓴ ꓟ ꓥ ꓪ꓿ ꓡꓲ ꓒꓰꓼ ꓠꓯꓸꓼ ꓗꓪ ꓟꓲ ꓠꓯ ꓢꓷꓸ ꓠꓲꓹ ꓕꓱ ꓟ ꓠꓬ ꓟꓽ ꓓ ꓬꓸ ꓙꓲˍ ꓟ ꓥ ꓪ꓿ ꓟꓲ ꓠꓯ ꓢꓷꓸ ꓠꓲꓹ ꓕꓱ ꓟ ꓔꓯ ꓪ ꓠꓹ ꓟ ꓐꓰ ꓶ ꓪ ꓙꓲꓽ ꓪ ꓔꓯ ꓑꓲꓸ ꓔ ꓟ ꓗ ꓕ ꓟ ꓖꓶ ꓟꓽ ꓐ ꓡ ꓠꓹ ꓬꓰˍ ꓟ ꓕꓱ ꓟ ꓠꓬ ꓡꓲ ꓒꓰꓼ ꓔꓯ ꓐꓬ ꓡꓰ ꓝꓲˍ ꓟ ꓥ ꓪ꓿ ꓢꓯꓸ ꓔꓬ ꓟ ꓙꓲꓽ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓠꓹ ꓟ ꓐꓰ ꓶ ꓡꓲ ꓒꓰꓼ ꓠꓬ ꓬꓴꓸ ꓚꓲꓸˍ ꓟ ꓥ ꓢꓲ ꓕꓱ ꓟ ꓠꓬ ꓞꓳ ꓤ ꓢꓯꓼ ꓟꓬ ꓐꓰ ꓕꓲ ꓪꓺꓼ ꓮ ꓕꓯ ꓥ ꓟꓲ ꓢꓯꓸ ꓔꓬ ꓢꓲ ꓠꓲ ꓪꓴꓽ ꓡ ꓟꓴ ꓡ ꓟ ꓥ ꓪ꓿ ꓢꓷꓸ ꓠꓲꓹ ꓢꓳ ꓣꓳꓽˍ ꓟ ꓗꓪ ꓐꓰ ꓞꓳ ꓤ ꓐꓴ ꓠꓬ ꓙꓽ ꓜꓲꓼ ꓠꓲꓹ ꓢꓷꓸ ꓠꓲꓹ ꓙꓳ ꓡ ꓢꓳ ꓣꓳꓽˍ ꓟ ꓗꓪ ꓐꓰ ꓢꓷꓸ ꓠꓲꓹ ꓮꓽ ꓟꓬꓹ ꓢꓷꓸ ꓡ ꓢꓷꓸ ꓪꓴꓽ ꓡ ꓟꓴ ꓡ ꓚꓲꓸ ꓛꓬ ꓡꓲ ꓒꓰꓼ ꓥ ꓟꓲ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓒꓬꓱꓼ ꓡ ꓝꓲˍ ꓡꓳ꓿ ꓖꓳ ꓟ ꓑꓶꓸ ꓓꓴ ꓠꓲ ꓔꓲ ꓒ ꓪꓸ ꓔꓲ ꓬꓳ-ꓦ ꓒꓳ-ꓡꓳ ꓠꓬꓲ ꓡꓰ ꓮ ꓡꓲ ꓐꓯ ꓥ ꓐꓯ ꓠꓬ ꓟꓲ ꓠꓯ ꓞꓳ ꓤ ꓢꓯꓸ ꓔꓬ ꓟ ꓙꓲꓽ ꓗꓪ ꓬꓲˍ ꓟ ꓟꓬꓱꓽ ꓥ ꓔ ꓑꓳꓸ ꓮꓽ ꓙꓵ ꓠꓬ ꓡꓲ ꓒꓰꓼ ꓠꓯꓸꓼ ꓗꓪ ꓐ ꓔꓬ ꓟ ꓥ ꓪ꓿ ꓡꓲ ꓒꓰꓼ ꓕꓱ ꓟ ꓔꓯ ꓙꓲˍ ꓟ ꓠꓯꓸꓼ ꓗꓪ ꓒꓳꓽ ꓡꓶꓸ ꓠꓹ ꓟ ꓐꓰ ꓶ ꓠꓬ ꓞꓳ ꓤ ꓮꓽ ꓙꓵ ꓡꓲ ꓒꓰꓼ ꓠꓯꓸꓼ ꓗꓪ ꓐ ꓠꓹ ꓟ ꓬꓴꓸ ꓚꓬ ꓡꓳ꓿ ꓕꓱ ꓟ ꓠꓯꓸꓼ ꓗꓪ ꓞꓳ ꓤ ꓡꓰ ꓫꓬꓹ ꓩꓴ ꓡ ꓟ ꓶꓻ ꓤ ꓶꓻ ꓟꓲ ꓞꓳ ꓤ ꓡꓰ ꓫꓬꓹ ꓐ ꓡ ꓟ ꓓꓵꓽ ꓙꓽˍ ꓟ ꓠꓲꓹ ꓟ ꓓꓵꓽ ꓙꓽ ꓗꓴꓸ ꓔ ꓟ ꓢꓷꓸ ꓠꓲꓹ ꓚꓳꓽ ꓬꓲ ꓢꓳ ꓣꓳˍ ꓟ ꓢꓷꓸ ꓠꓲꓹ ꓠꓲꓹ ꓞꓳ ꓤ ꓮꓽ ꓙꓵ ꓟꓴꓽ ꓗꓴꓸ ꓓꓵ ꓓꓵ ꓗꓪ ꓟ ꓢꓷꓸ ꓠꓲꓹ ꓥ ꓕ ꓑꓳꓸ ꓔꓯ ꓢꓳ ꓣꓴˍ ꓟ ꓠꓬ ꓡꓲꓽ ꓒꓲꓽ ꓔꓯ ꓟꓬꓽ ꓠꓬꓲ ꓪꓴꓽ ꓡ ꓟꓴ ꓡ ꓠꓹ ꓟ ꓐꓱ ꓶ ꓬꓲꓻ ꓚ ꓔ ꓙ ꓟ ꓒꓬꓱꓼ ꓡ ꓓꓴ ꓟ ꓥ ꓪ꓿ ꓞꓳ ꓤ ꓮꓽ ꓙꓵ ꓐꓱ ꓶ ꓚꓲ ꓛꓬ ꓠꓲꓹ ꓟ ꓔꓯ ꓒꓳꓹ ꓡꓰ ꓢꓲ ꓠꓬꓲ ꓒꓳꓹ ꓡꓶꓸ ꓢꓲ ꓠꓬꓲ ꓫꓬꓹ ꓑꓱꓸˍ ꓟ꓾ ꓞꓳ ꓤ ꓮꓽ ꓙꓵ ꓐꓱ ꓶ ꓔꓳꓹ ꓙˍ ꓟ ꓠꓯꓸꓼ ꓗꓪ ꓢꓯꓼ ꓕꓵꓼˍ ꓟ꓾ ꓢꓷꓸ ꓠꓲꓹ ꓢꓳꓸˍ ꓟ ꓕꓱ ꓡꓱ ꓫꓵꓽ ꓮꓽ ꓙꓵ ꓠꓬ ꓡꓲꓽ ꓒꓲꓼ ꓔꓯ ꓪꓴꓽ ꓡ ꓟꓴ ꓡ ꓝꓲˍ ꓟ ꓠꓯꓸꓼ ꓗꓪ ꓟꓽ ꓓ ꓬꓴꓸ ꓚꓲˍ ꓟ ꓠꓯꓸꓼ ꓗꓪ ꓐ ꓔꓬ ꓟ ꓥ ꓪ꓿ ꓕꓱ ꓟ ꓔꓯ ꓣꓳ ꓢꓷꓸ ꓠꓹ ꓟ ꓐꓱ ꓶ ꓠꓬ ꓢꓯꓼ ꓕꓵꓼ ꓢꓷꓸ ꓮ ꓕꓯꓽ ꓥ ꓟꓲ ꓧꓪ ꓟꓲ ꓢꓲ ꓠꓬꓲ ꓡꓲꓽ ꓒꓲꓼ ꓔꓯ ꓟꓬꓽ ꓠꓬꓲ ꓘꓶꓽ ꓠꓴꓽ ꓠꓲꓹ ꓠꓴꓽ ꓡꓰ ꓬꓰ ꓐ ꓡ ꓠꓹ ꓟ ꓪꓴꓽ ꓡ ꓟꓴ ꓡ ꓢꓷꓸ ꓐꓲ ꓜꓲꓼ ꓡꓰ ꓠꓹ ꓟ ꓐꓱ ꓶ ꓕꓱ ꓟ ꓠꓬ ꓛꓲ ꓡ ꓟ ꓕꓲ ꓤꓶꓻ ꓐꓱ ꓶ ꓣꓳꓽ ꓙꓽ ꓗꓷ ꓔ ꓟ ꓥ ꓡꓳ꓿ ꓛꓲ ꓡ ꓟ ꓣꓳꓽ ꓤ ꓠꓱ ꓡꓲ ꓑꓸ ꓡꓲ ꓒꓲꓼ ꓐꓴ ꓐꓱ ꓶ ꓙꓽ ꓗꓷ ꓟ ꓥ ꓡꓳ꓿ ꓖꓳ ꓟ ꓪꓴꓸ ꓠꓬꓲ ꓠꓲ ꓟꓬꓽ ꓠꓬꓲ ꓐꓶꓸ ꓠꓬꓲ ꓪꓴꓽ ꓡ ꓟꓴ ꓡ ꓟ ꓡꓲꓽ ꓒꓲꓼ ꓔꓯ ꓫꓬꓹ ꓑꓱ ꓐ ꓡ ꓠꓹ ꓟ ꓐꓱ ꓶ ꓠꓬ ꓚꓲ ꓛꓬ ꓢꓷꓸ ꓔ ꓟ ꓙꓽ ꓜꓲꓼ ꓠꓲꓹ ꓢꓷꓸ ꓠꓲꓹ ꓔꓯ ꓟꓬꓽ ꓠꓬꓲ ꓪꓴꓽ ꓡ ꓟꓴ ꓡ ꓠ ꓢꓳ ꓣꓴ ꓐ ꓡ ꓢꓲ ꓠꓬꓲ ꓚꓲ ꓛꓬ ꓐꓱ ꓶ ꓙꓲ ꓖꓴ ꓙꓳˍ ꓟ ꓞꓳ ꓤ ꓮꓽ ꓟꓬꓹ ꓐꓱ ꓶ ꓙꓲ ꓖꓴ ꓙꓳˍ ꓟ ꓟꓬꓱꓽ ꓔꓯ ꓬꓰ ꓗꓴꓸ ꓔ ꓟ ꓒꓵꓽˍ ꓟ ꓠꓲꓹ ꓟ ꓙꓳ ꓡ ꓠ ꓗꓪ ꓛꓲ ꓣꓳꓽ ꓠꓬ ꓫꓬꓹ ꓑꓱ ꓢꓲ ꓒꓳꓹ ꓡꓶꓸ ꓢꓲ ꓠꓲ ꓢꓯꓼ ꓕꓵꓼ ꓠꓹ ꓟ ꓬꓴꓸ ꓚꓬꓸ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓲ ꓣꓳꓽ ꓠ ꓠꓹ ꓓꓴ ꓬꓰ ꓡꓯ꓿